ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓙꓵꓻ ꓠꓲꓹ ꓜꓳꓽˍ ꓥ ꓟꓲ ꓪꓴ-ꓢ ꓔꓯ ꓢꓸ ꓟꓳ ꓟꓴꓽ ꓗꓴ ꓢꓴ ꓠꓬ ꓚꓬꓴ ꓟꓶˍ ꓟ ꓶꓼ ꓤ ꓗꓷ ꓡꓰˍ ꓥꓳ꓿ ꓖꓳ ꓡꓱ ꓐꓯ ꓥ ꓟꓲ ꓙꓵꓻ ꓠꓲꓹ ꓜꓳꓽ ꓢꓲ ꓢꓸ ꓟꓳ ꓗꓴ ꓢꓴ ꓡꓰ ꓚꓬꓴ ꓟꓶˍ ꓟ ꓟꓶ ꓡꓳ ꓐꓰ ꓐꓯ ꓟ ꓟꓸ ꓟꓲ ꓗꓪ ꓐꓰ ꓣꓳ ꓠ ꓡꓳꓸ ꓓꓴ ꓥꓳ꓿ ꓟꓸ ꓟꓲ ꓝꓲꓸ ꓠꓬ ꓡꓳ ꓘꓹ ꓕꓳ ꓶ 17 ꓕꓱ 11 ꓝꓲꓸ ꓗꓪ ꓐꓰ 19 ꓝꓲꓸ ꓗꓪ ꓟ ꓥꓳ꓿ ꓟꓸ ꓟꓲ ꓝꓲꓸ ꓬꓲ ꓕꓱ ꓟꓳꓼ ꓠꓬ ꓕꓱ ꓡꓱ ꓥꓳ꓿ ꓢꓲ ꓒꓽ ꓬꓰ-ꓢꓴ ꓠꓬ ꓢ-ꓟ-ꓡꓲ ꓐꓰ ꓖ-ꓡꓲ-ꓡꓲ ꓡꓳ ꓒꓱ ꓗꓪ ꓕꓱ ꓡꓰ ꓐꓰ ꓗꓳꓸ ꓬꓰ ꓔꓬ ꓕꓯ ꓔ ꓟꓽ ꓒꓴ ꓓꓰ ꓢꓴ 10 ꓣꓳ ꓐꓰ ꓔꓳꓹ ꓜꓳꓽˍ ꓡꓳ꓿ ꓔ ꓟꓽ ꓒꓴ ꓓꓰ ꓢꓴ 10 ꓣꓳ ꓠꓬ ꓶꓼ ꓤ ꓗꓪ ꓔꓬ ꓢꓲ ꓢꓲ ꓒꓽꓳ ꓥꓪ ꓠꓴꓽ ꓔꓯ ꓫꓱꓸ ꓤ ꓡꓯ ꓐꓰ ꓓꓰꓽˍ ꓡꓳ꓿ ꓖꓳ ꓕꓯ ꓠꓬ ꓢꓲ ꓒꓽ ꓬꓰ-ꓢꓴ ꓠꓬ ꓙꓰ ꓖꓳ ꓓꓱ ꓔꓲꓹ ꓢꓴ ꓔꓲ ꓒ ꓐꓴ ꓔꓯ ꓟꓸ ꓖꓶ ꓙꓰ ꓐꓯˍ ꓡꓳ꓿ ꓖꓳ ꓕꓯ ꓠꓬ ꓬꓲ ꓪꓽ ꓕꓱ ꓡꓱ ꓙꓰ ꓔꓬ ꓟ ꓙ ꓖꓴ ꓗꓪ ꓬꓲ ꓪꓽ 10 ꓣꓳ ꓡꓱꓸꓼ ꓔ ꓟꓽ ꓒꓴ ꓓꓰꓽˍ ꓟ ꓓꓻ ꓡꓰꓳ꓿ ꓖꓳ ꓟ ꓘꓴꓽ ꓠꓯꓸꓼ ꓗꓪ ꓪꓴ-ꓢ ꓤ ꓠꓱ ꓟꓽ ꓥ ꓟ ꓬꓲ-ꓢꓷ-ꓡꓰ ꓡ ꓞꓳ ꓟꓽ ꓥ ꓟ ꓢ-ꓟ-ꓡꓲ ꓡ ꓞꓳ ꓕꓲ ꓣꓳ ꓠꓬ ꓢꓲ ꓒꓽ ꓬꓰ-ꓢꓴ ꓔꓯ ꓗꓪ ꓚꓱꓼ ꓡ ꓢꓲ ꓠꓬꓲ ꓢꓲ ꓒꓽ ꓬꓰ-ꓢꓴ ꓞꓲ ꓔꓲ ꓗꓪ ꓟꓳꓼ ꓡꓰ ꓢꓲ ꓠꓬꓲ ꓬꓲ ꓔꓯ ꓫꓬꓹ ꓖꓶˍ ꓟ ꓬꓲ ꓕꓲ ꓤꓶꓻ ꓡꓱꓸ ꓗꓪ ꓢꓸ ꓚꓰ ꓟꓶ ꓚꓰ ꓓꓴ ꓕꓱ ꓡꓰ ꓐꓰ ꓔꓳꓹ ꓜꓳꓽ ꓢꓲ ꓠꓬꓲ ꓕꓱ ꓡꓰ ꓐꓰ ꓔ ꓟꓽ ꓒꓴ ꓓꓰꓽˍ ꓟ ꓮꓽ ꓙꓵ ꓫꓬꓻ ꓡꓰ ꓟ ꓑꓶꓸ ꓓꓴ ꓢꓲ ꓒꓽ ꓬꓰ-ꓢꓴ ꓞꓲ ꓔꓲ ꓗꓪ ꓟꓳꓼ ꓡꓰ ꓢꓲ ꓠꓬꓲ ꓢꓲ ꓒꓽꓳ ꓢꓸ ꓟꓳˍ ꓡꓳ ꓐꓰ ꓐꓯˍ ꓟ ꓟꓸ ꓟꓲ ꓝꓲꓸ ꓥꓳ꓿ ꓖꓳ ꓕꓯ ꓠꓬ ꓢꓲ ꓒꓽ ꓬꓰ-ꓢꓴ ꓠꓬ ꓠꓴ ꓕꓲ ꓣꓳ ꓔꓱꓸꓼ ꓡꓰ ꓚꓱꓼ ꓡ ꓡ ꓙꓰ ꓓꓻ ꓗꓴꓸ ꓣꓳ ꓮ ꓡꓲ ꓗꓪ ꓥ ꓡ ꓐꓰ ꓐꓯˍ ꓡꓳ꓿ ꓝꓮꓲ ꓠꓬꓲ ꓢꓲ ꓒꓽ ꓬꓰ-ꓢꓴ ꓠꓬ ꓔꓴ ꓢꓲ ꓙꓰ ꓦ ꓠꓴ ꓙꓵꓻ ꓠꓲꓹ ꓠꓬ ꓠꓴ ꓔꓯ ꓚꓱꓸ ꓗꓷꓳ ꓐꓰ ꓐꓯˍ ꓡꓳ꓿ ꓠꓲꓹ ꓠꓵ ꓟ ꓬꓲꓼ ꓠꓬꓲ ꓠꓬꓲ ꓤ ꓐꓴ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓢꓲꓽ ꓢꓲ ꓡꓰ ꓐꓯ ꓟꓸ ꓖꓶ ꓡ ꓔꓬ ꓟ ꓠꓬ ꓪꓴ-ꓢ ꓔꓯ ꓕꓶꓻ ꓕꓶꓻ ꓡꓰ ꓙꓵꓻ ꓢꓲ ꓠꓬꓲ ꓪꓴ-ꓢ ꓠꓬ ꓣꓳ ꓔꓯ ꓮꓸ ꓫꓵˍ ꓟꓲ ꓬꓰ ꓖꓶ ꓐ ꓡ ꓟ ꓣꓳ ꓔꓯ ꓫꓬꓹ ꓖꓶ ꓐ ꓡ ꓟ ꓪꓴ-ꓢ ꓥ ꓟ ꓑꓶꓸ ꓓꓴ ꓝꓮꓲ ꓚꓱꓼ ꓡ ꓢꓲ ꓠꓬꓲ ꓪꓴ-ꓢ ꓔꓯ ꓣꓳ ꓢꓸ ꓟꓳ ꓗꓪ ꓟ ꓙꓵꓻ ꓠꓲꓹ ꓠꓬ ꓣꓳ ꓔꓯ ꓚꓱꓸ ꓟ ꓙꓵꓻ ꓠꓲꓹ ꓥꓳ꓿ ꓙꓲ ꓓ ꓗꓴꓸ ꓣꓳ ꓟ ꓠꓬ ꓧꓪꓽ ꓗꓳ ꓓꓱ ꓕꓲ ꓒꓳꓹ ꓗꓪ ꓠꓬ ꓬꓲ ꓪꓽ ꓓꓻ ꓡꓰˍ ꓡꓳ꓿ ꓖꓳ ꓡꓱ ꓐꓯ ꓥ ꓟꓲ ꓬꓲ ꓪꓽ ꓦ ꓕꓲ ꓒꓳꓹ ꓗꓪ ꓠꓬ ꓚꓱꓸ ꓟꓶˍ ꓟ ꓟꓽ ꓙꓳ꓿ ꓮꓸ ꓫꓵ ꓑꓶꓸ ꓓꓴ ꓠꓬꓲ ꓥ ꓡ꓿ ꓬꓲ ꓪꓽ ꓪꓴ-ꓢ ꓔꓯ ꓠꓬ ꓙꓲˍ ꓡꓳ꓿ ꓖꓳ ꓡꓱ ꓐꓯ ꓥ ꓟꓲ ꓢꓸ ꓟꓳ ꓟꓽ ꓗꓴꓸ ꓟ ꓑꓶꓸ ꓓꓴ ꓪꓴ-ꓢ ꓔꓯ ꓬꓲ ꓪꓽ ꓧꓪꓽ ꓗꓳ ꓓꓱ ꓕꓲ ꓒꓳꓹ ꓐꓱ ꓶ ꓡꓰ ꓦ ꓡꓱˍ ꓟ ꓥꓳ꓿ ꓬꓲ ꓪꓽ ꓕꓲ ꓞꓲꓼ ꓕꓲ ꓑ ꓦ ꓐꓱ ꓶ ꓦ ꓫꓵꓼ ꓟꓬ ꓐꓱ ꓶ ꓪꓴ-ꓢ ꓔꓯ ꓙꓲ ꓔꓬ ꓟ ꓟꓽ ꓥ꓿ ꓠꓬꓲꓸ ꓠꓬꓲ ꓔ ꓟꓽ ꓩꓴ ꓓꓰ ꓢꓴ ꓢ-ꓟ-ꓡꓲ ꓡ ꓞꓳ ꓕꓱ ꓕꓲ ꓣꓳ ꓠꓬ ꓪꓴ-ꓢ ꓔꓯ ꓟꓽ ꓢꓷꓸ ꓐꓯ ꓥ ꓟꓲ ꓬꓲ ꓪꓽ ꓦ ꓐꓱ ꓶ ꓥ ꓟꓲ ꓬꓲ ꓪꓽ ꓧꓪꓽ ꓗꓳ ꓓꓱ ꓐꓱ ꓶ ꓥ ꓟꓲ ꓪꓴ-ꓢ ꓔꓯ ꓙꓲ ꓢꓲ ꓠꓬꓲ ꓢꓸ ꓟꓳ ꓕꓯ ꓠꓽ ꓢꓲ ꓒꓽ ꓬꓰ-ꓢꓴ ꓠꓬ ꓠꓴ ꓙꓵꓻ ꓠꓲꓹ ꓠꓬ ꓠꓴ ꓔꓯ ꓚꓬꓴ ꓗꓷꓳ꓿ ꓬꓲ ꓠꓬ ꓚꓬꓴ ꓟꓶ ꓡꓰ ꓟ ꓥꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓣꓳ ꓟꓲ ꓠꓯ ꓡ ꓞꓳ ꓮ ꓟꓬꓹ ꓟ ꓠꓬ ꓪꓴ-ꓢ ꓔꓯ ꓙꓵꓻ ꓡꓳ꓾ ꓙꓵꓻ ꓡꓳ ꓐꓯ ꓡꓳ꓿ ꓖꓳ ꓡꓱ ꓐꓯ ꓥ ꓟꓲ ꓪꓴ-ꓢ ꓔꓯ ꓙꓵꓻ ꓔꓬ ꓟ ꓠꓬ ꓟꓲ ꓠꓯ ꓗꓪ ꓒꓴ ꓫꓵ ꓙꓳ ꓠꓹ ꓟ ꓐꓱ ꓶ꓾ ꓟꓲ ꓠꓯ ꓗꓪ ꓙꓳ ꓜꓽ ꓡ ꓠꓹ ꓟ ꓐꓱ ꓶ꓾ ꓟꓲ ꓠꓯ ꓗꓪ ꓬꓲ ꓪꓽ ꓠꓲꓹ ꓫꓵˍ ꓟ ꓟꓶ ꓠꓹ ꓟ ꓐꓱ ꓶ ꓟꓬꓽ ꓠꓬꓲ ꓦ ꓡꓱ ꓔꓬ ꓡꓳ꓿ ꓖꓳ ꓡꓱ ꓐꓯ ꓥ ꓟꓲ ꓟꓶ ꓡꓰ ꓕꓯ ꓥ ꓟꓲ ꓢꓸ ꓟꓳ ꓟꓽ ꓗꓴꓸ ꓟ ꓥꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓬꓲ ꓔꓯ ꓢꓸ ꓟꓳ ꓠꓲꓹ ꓡꓰ ꓚꓱꓸ ꓡ ꓠꓹ ꓟ ꓠꓬ ꓣꓳ ꓦ ꓢꓲ ꓒꓽ ꓕꓲ ꓞꓲꓼ ꓕꓲ ꓑ ꓫꓬꓼ ꓟꓬ ꓢꓲ ꓒꓽ ꓥꓳ ꓐꓰ ꓐꓯ ꓢꓲ ꓬꓲ ꓔꓯ ꓣꓳ ꓝꓮꓲ ꓕꓲ ꓧꓪ ꓢꓸ ꓟꓳ ꓗꓴꓸ ꓠꓹ ꓟ ꓕꓱ ꓟ ꓠꓬ ꓣꓳ ꓐꓱ ꓶ ꓚꓬꓴ ꓟꓶ ꓓꓴ ꓙꓵꓻ ꓠꓲꓹ ꓚꓱꓹ ꓔꓯ ꓣꓳ ꓔꓯ ꓟꓸ ꓖꓶ ꓔꓬ ꓟ ꓥꓳ꓿ ꓕꓱ ꓟ ꓑꓶꓸ ꓓꓴ ꓠꓬꓲꓸ ꓠꓬꓲ ꓣꓳ ꓦ ꓡꓱ ꓚꓱꓹ ꓗꓪ ꓠꓬ ꓣꓳ ꓮ ꓡꓲ ꓙꓵꓻ ꓠꓲꓹ ꓗꓪ ꓐꓰ ꓪꓴ-ꓢ ꓔꓯ ꓢꓸ ꓟꓳ ꓔꓬ ꓡ꓾ ꓮ ꓡꓲ ꓙꓵꓻ ꓠꓲꓹ ꓗꓪ ꓐꓰ ꓪꓴ-ꓢ ꓔꓯ ꓙꓵꓻ ꓔꓬ ꓡ ꓐꓰ ꓠꓬꓲꓸ ꓠꓬꓲ ꓣꓳ ꓚꓲ ꓛꓬ ꓞꓳ ꓚꓲ ꓛꓬ ꓓꓵꓽ ꓙ ꓠꓬꓲ ꓓꓴ ꓥꓳ꓿ ꓠꓬꓲꓸ ꓠꓬꓲ ꓢ-ꓟ-ꓡꓲ ꓡ ꓞꓳ ꓡꓰ ꓐꓰ ꓣꓳ ꓠꓬ ꓕꓲ ꓞꓲꓼ ꓕꓲ ꓑ ꓣꓳ ꓦ ꓐꓱ ꓶ꓾ ꓧꓪꓽ ꓗꓳꓹ ꓓꓵ ꓐꓱ ꓶ꓾ ꓕꓲ ꓗꓷ ꓓꓵ ꓕꓲ ꓶ ꓟꓬ ꓡꓱꓸ ꓐꓱ ꓶ ꓢꓲ ꓒꓽ ꓠꓬ ꓥꓪ ꓪꓴ-ꓢ ꓥꓳ꓾ ꓥꓪ ꓙꓵꓻ ꓡꓳ꓾ ꓪꓴ-ꓢ ꓔꓯ ꓮ ꓕꓯ ꓥ ꓟꓲ ꓥꓪ ꓢꓸ ꓟꓳ ꓔꓬ ꓥꓳ ꓐꓰ ꓐꓯ ꓐ ꓡ ꓢꓲ ꓣꓳ ꓒꓵꓽ ꓡ ꓝꓲ꓿